ꓮꓽ ꓙꓵ ꓢꓴ ꓔꓯ ꓧꓪꓹ ꓧꓪ ꓠꓬꓲꓸ ꓠꓬꓲ ꓕꓱ ꓕꓲ ꓙꓵꓹ ꓗꓪ ꓢꓳ ꓙ ꓡꓯꓽ ꓘꓳ ꓓꓴ ꓠꓬ ꓔꓶ ꓤ ꓔꓶ ꓓꓳ ꓢꓳ ꓐꓴ ꓬꓲ ꓫꓱꓽ ꓐꓯˍ ꓟ ꓟꓸ ꓟꓲ ꓗꓪ ꓐꓰ ꓙ ꓡꓯꓽ ꓘꓳ ꓓꓴ ꓥꓳ꓿ ꓟ-ꓕꓲ 7 ꓕꓱ 19 ꓝꓲꓸ ꓗꓪ ꓙꓲˍ ꓟ ꓢꓶꓹ ꓢꓶ ꓟꓽ ꓓꓵˍ ꓟ ꓢꓲꓹ ꓜꓲ ꓮꓽ ꓙꓵ ꓠꓬ ꓘꓶꓹ ꓢꓲ ꓮꓸ ꓔꓳꓸ ꓗꓪ ꓡꓳ ꓧꓳꓽ ꓗꓷˍ ꓡꓳ꓿ ꓠꓬꓲꓸ ꓠꓬꓲ ꓣꓳ ꓬꓲꓼ ꓤ ꓠꓬꓲ ꓤ ꓐꓴ ꓟꓸ ꓟꓲ ꓝꓲꓸ ꓕꓱ ꓕꓲ ꓝꓲꓸ ꓗꓪ ꓣꓳ ꓠꓲ ꓛꓳꓽ ꓡꓳꓸ ꓠꓬꓲ ꓗꓷ ꓠꓬ ꓬꓲ ꓢꓶꓽ ꓟꓽ ꓓꓵˍ ꓟ ꓢꓲꓹ ꓜꓲ ꓮꓽ ꓙꓵ ꓔꓯ ꓠꓽ ꓘꓶꓹ ꓗꓷ ꓢꓲ ꓠꓲ ꓮꓸ ꓔꓳꓸ ꓗꓪ ꓡꓳ ꓗꓷˍ ꓥꓳ ꓐꓯ ꓓꓴ ꓟ ꓕꓲ ꓡꓰ ꓐꓯ ꓐꓷ ꓥ꓿ ꓢꓲꓹ ꓜꓲ ꓔꓶ ꓢꓴ ꓥ ꓠꓬ ꓢꓲ ꓢꓶꓽ ꓡꓳ ꓢꓶꓽ ꓔꓶ ꓢꓴ ꓪꓴꓽ ꓛꓰ ꓪꓴꓽ ꓟꓲ ꓔꓶ ꓢꓴ ꓐꓯˍ ꓟꓲ ꓮ ꓡꓲ ꓥ ꓐꓷˍ ꓐꓯ ꓔꓯ ꓠꓲ ꓔꓶ ꓢꓴ ꓖꓳ ꓕꓲ ꓣꓳ ꓬꓲ ꓢꓲ ꓒꓽ ꓠꓬ ꓟꓶ ꓤ ꓠꓹ ꓟ ꓔꓯ ꓥꓳ ꓡꓳꓸ ꓢꓲ ꓠꓲ ꓔꓶ ꓫꓵꓽ ꓥ ꓐꓷˍ꓿ ꓮꓽ ꓟ ꓟꓲ ꓕꓱ ꓡꓱ ꓟꓽ ꓓꓵꓽ ꓙ ꓔꓶ ꓓꓳ ꓗꓸ ꓠꓯꓸ ꓥ ꓠꓽ ꓠꓴ ꓗꓪ ꓐꓰ ꓮꓸ ꓫꓵ ꓡꓰ ꓣꓱꓽ ꓟ ꓬꓯꓼ ꓪꓴꓸ ꓡꓰ ꓠꓬꓲ ꓥꓪ ꓠꓴ ꓔꓯ ꓕꓱ ꓡꓱ ꓔꓶ ꓬꓲꓼ ꓔ ꓥꓳ ꓟ ꓕꓱ ꓡꓱ ꓐꓯ ꓢꓴ ꓕꓲ ꓣꓳ ꓡꓰ ꓟꓽ ꓙꓳ ꓐꓷˍ ꓟꓲ ꓠꓯ ꓕꓱ ꓟ ꓗꓪ ꓟꓽ ꓙꓳ ꓚꓰꓼ ꓐꓷ꓿ ꓮ ꓡꓲ ꓕꓲ ꓣꓳ ꓥ ꓟꓲ ꓢꓲꓹ ꓜꓲ ꓕꓲ ꓜꓲ ꓔꓶ ꓠꓬ ꓢꓲꓹ ꓜꓲ ꓗꓪ ꓐꓰ ꓬꓲ ꓢꓶꓽ ꓓꓵꓽ ꓡ ꓢꓲ ꓠꓲ ꓬꓲ ꓢꓶꓽ ꓟꓶ ꓤ ꓠꓹ ꓟ ꓔꓯ ꓥꓳ ꓡꓳꓸ ꓢꓲ ꓔꓶˍ ꓥ꓿ ꓥ ꓠꓬ ꓪꓴꓽ ꓛꓰ ꓔꓶ ꓢꓴ ꓐꓯˍ ꓟꓲ ꓪꓴꓽ ꓛꓰ ꓗꓪ ꓐꓰ ꓟꓶ ꓤ ꓠꓹ ꓟ ꓐꓱ ꓶ ꓥꓳ ꓡꓳꓸ ꓢꓲ ꓠꓲ ꓬꓲ ꓖꓳ ꓡꓱ ꓔꓶˍ ꓥ ꓐꓯ ꓓꓴ ꓟ ꓖꓳ ꓡꓱ ꓡ ꓐꓯˍ ꓟꓲ ꓬꓲ ꓢꓲ ꓒꓽ ꓖꓳ ꓕꓲ ꓣꓳ ꓠꓬ ꓮꓽ ꓘꓶꓸ ꓛꓲ ꓦ ꓡꓱ ꓐꓳ ꓢꓲ ꓠꓲ ꓔꓶ ꓔ ꓐꓯˍ ꓟꓲ ꓢꓲꓹ ꓜꓲ ꓟ ꓗꓪ ꓙꓳ ꓬꓲ ꓢꓶꓽ ꓟꓽ ꓓꓵꓽ ꓡ ꓠꓬ ꓥ ꓠꓬ ꓪꓴꓽ ꓒꓲꓽ ꓟ ꓗꓪ ꓙꓳˍ ꓟꓲ ꓜꓽ ꓓꓴ ꓟꓽ ꓟꓶ ꓤ ꓕꓱ ꓡꓱ ꓗꓷ ꓡꓰ ꓕꓽ ꓠꓽ ꓮ ꓡꓲ ꓔ ꓥ꓿ ꓠꓲꓹ ꓟ ꓗꓪ ꓘꓶꓸ ꓙ ꓡꓰˍ ꓟ ꓠꓲꓹ ꓟ ꓣꓳ ꓓꓴ ꓕꓱ ꓡꓱ ꓙꓳ ꓢꓲ ꓠꓬꓲ ꓕꓲ ꓠꓬ ꓬꓲ ꓔꓯ ꓠꓬ ꓘꓶꓹ ꓩꓴ ꓗꓷ ꓢꓲ ꓠꓲ ꓡꓴꓽ ꓗꓷˍ ꓟ ꓘꓶꓹ ꓩꓴ ꓗꓷˍ ꓟ ꓕꓱ ꓡꓱ ꓙꓳˍ ꓥ꓿ ꓠꓬꓲꓽ ꓠꓬ ꓮ ꓡꓲ ꓥ ꓪ ꓠꓴ ꓔꓯ ꓥꓪ ꓦ ꓡꓱ ꓟꓽ ꓐꓳ ꓪ ꓟꓶ ꓠꓽ ꓥꓪ ꓠꓴ ꓔꓯ ꓥꓳ ꓡꓳꓸ ꓓꓴ ꓟꓽ ꓙꓳ ꓡꓰ ꓪ꓿ ꓪꓴꓸ ꓡꓰ ꓠꓬꓲ ꓠꓴ ꓔ ꓠꓴ ꓗꓴꓸ ꓠꓴ ꓓꓻ ꓠꓬꓹ ꓗ ꓖꓬ ꓐꓯˍ ꓟ ꓡꓰ ꓐꓰ ꓠꓽ ꓗꓷˍ ꓟ ꓕꓱ ꓡꓱ ꓙꓳˍ ꓥ ꓐꓯ ꓓꓴ ꓕꓲ ꓘꓶꓽ ꓟ ꓪꓴꓸ ꓡꓰ ꓥꓳ ꓟꓳ꓿ ꓪꓴꓸ ꓔꓯ ꓞꓳ ꓤ ꓠꓲꓹ ꓟ ꓘꓴꓽ ꓠꓯꓸꓼ ꓗꓪ ꓞꓳ ꓤ ꓜꓶꓻ ꓠꓯꓸꓼ ꓗꓪ ꓬꓲ ꓫꓵꓻ ꓟ ꓕꓱ ꓡꓱ ꓙꓳˍ ꓟ ꓡꓰ ꓐꓰ ꓪꓴ-ꓢ ꓠꓯꓸꓼ ꓗꓪ ꓡꓰ ꓬꓲ ꓫꓵꓻ ꓮ ꓡꓲ ꓙꓳˍ ꓐꓷˍ ꓐꓯˍ ꓟ ꓟꓸ ꓟꓲ ꓗꓪ ꓣꓳ ꓓꓵꓽ ꓙꓽ ꓖꓶ ꓠꓬꓲ ꓡꓯ꓿ ꓪꓴꓸ ꓡꓰ ꓠꓬꓲ ꓚꓰꓼ ꓢꓴ ꓢꓲ ꓒꓽ ꓬꓲ ꓠꓲꓹ ꓡꓶꓽ ꓮ ꓡꓲ ꓙꓳˍ ꓟ ꓔꓯ ꓟꓳꓸ ꓣꓳ ꓕꓱ ꓡꓱ ꓡꓳꓸ ꓠꓬꓲ ꓖꓶˍ ꓕꓯ ꓠꓬ ꓬꓲ ꓚꓰ ꓪꓴꓸ ꓕꓳ ꓶ 6 ꓕꓱ 6 ꓝꓲꓸ ꓗꓪ ꓡꓳꓸ ꓟꓴ ꓓꓽ ꓥ꓿ ꓬꓲ ꓚꓰ ꓪꓴꓸ ꓕꓳ ꓶ 6 ꓕꓱ 6 ꓝꓲꓸ ꓮ ꓗꓪ ꓣꓳ ꓠꓬꓲ ꓠꓬꓲ ꓓꓴ ꓬꓰ ꓡꓯ꓿ 6 ꓕꓱ 6 ꓝꓲꓸ ꓟ ꓗꓪ ꓖꓳ ꓡꓱ ꓠꓬꓲ ꓬꓲ ꓧꓳꓽ ꓧꓪꓽ ꓬꓲ ꓠꓲꓹ ꓟ ꓘꓶꓸ ꓫꓸ ꓠꓬꓲ ꓬꓲ ꓡꓰ ꓟꓲ ꓠꓯ ꓕꓯꓽ ꓢꓲ ꓗꓪ ꓞꓳ ꓤ ꓔꓯ ꓚꓰꓼ ꓗꓷ ꓟ ꓔꓯ ꓙꓼ ꓡꓰˍ ꓡꓳ꓿ ꓕꓯ ꓬꓲ ꓪꓴꓸ ꓕꓲ ꓘꓶꓽ ꓪꓴ-ꓢ ꓚꓰꓼ ꓢꓴ ꓪꓴ-ꓢ ꓠꓬ ꓞꓳ ꓤ ꓚꓰꓼ ꓗꓷ ꓟ ꓔꓯ ꓙꓼ ꓡꓰˍ ꓟ ꓕꓱ ꓡꓱ ꓙꓳ ꓐꓷ ꓐꓯ ꓓꓴ ꓟ ꓕꓱ ꓡꓱ ꓧꓪ ꓟꓶ ꓓꓽ ꓥ꓿ ꓪꓴ-ꓢ ꓡꓰ ꓮ ꓡꓲ ꓗꓸ ꓢꓲ ꓠꓲ ꓞꓳ ꓤ ꓚꓰꓼ ꓗꓷ ꓟ ꓔꓯ ꓥꓪ ꓠꓲ ꓮ ꓡꓲ ꓔ ꓢꓲ ꓚꓰꓼ ꓙꓳˍ ꓟꓬꓽ ꓐꓯ ꓓꓴ ꓟ ꓙꓼ ꓡꓰ ꓓꓴ ꓟ ꓠꓬ ꓬꓲ ꓮ ꓡꓲ ꓗꓸ ꓢꓲ ꓙꓳ ꓖꓶˍ ꓐꓰ ꓡꓳꓸ ꓠꓬꓹ ꓕꓯ ꓠꓬ ꓞꓳ ꓤ ꓬꓲ ꓜꓳꓽ ꓡꓰ ꓠꓬꓲ ꓞꓳ ꓤ ꓙꓲˍ ꓟ ꓗꓪ ꓚ ꓗꓴꓸ ꓠꓬꓲ ꓚꓰꓼ ꓢꓴ ꓪꓴ-ꓢ ꓠꓲꓹ ꓟ ꓫꓸ ꓬꓰˍ ꓟ ꓟꓽ ꓥ ꓐꓷˍ꓿ ꓠꓴ ꓪꓽ ꓦꓬꓼ ꓠꓬꓲ ꓗꓪ ꓗꓴꓸ ꓛꓲ ꓡ ꓕꓯ ꓠꓬ ꓞꓳ ꓤ ꓠꓽ ꓜꓲꓽ ꓜꓲ ꓑꓰꓹ ꓑꓰꓹ ꓐꓰ ꓥꓶˍ ꓟ ꓟꓲꓽ ꓬꓰˍ ꓟ ꓐꓰ ꓪꓴ-ꓢ ꓔꓯ ꓧꓪ ꓢꓴ ꓕꓲ ꓣꓳ ꓖꓶ ꓟꓽ ꓙꓳˍ ꓟ ꓗꓷ ꓡꓰˍ ꓕꓯ ꓠꓬ ꓪꓴ-ꓢ ꓠꓬ ꓠꓲꓹ ꓟ ꓗꓷ ꓦꓶ ꓢꓲ ꓠꓬꓲ ꓞꓳ ꓤ ꓕꓱ ꓕꓲ ꓜꓴꓻ ꓟ ꓔꓯ ꓥꓪ ꓡꓰ ꓚꓰꓼ ꓗꓷ ꓟ ꓠꓽ ꓮ ꓡꓲ ꓗꓸ ꓢꓲ ꓚꓰꓼ ꓗꓷˍ ꓟꓲ ꓐꓰ ꓓꓵꓽ ꓙꓽ ꓢꓲ ꓠꓲ ꓐꓬ ꓡꓰ ꓝꓲ ꓓꓴ ꓥꓳ ꓐꓯ ꓓꓴ ꓟ ꓬꓲ ꓠꓲꓹ ꓟ ꓗꓪ ꓚꓴꓽ ꓬꓲ ꓕꓱ ꓡꓱ ꓓꓶꓽ ꓛꓲ ꓡ ꓪ꓿ ꓖꓶ ꓢꓲ ꓠꓲ ꓠꓴ ꓪꓽ ꓔꓯ ꓪꓴ-ꓢ ꓡꓰ ꓕꓵꓼ ꓪ ꓖꓶ ꓢꓲ ꓠꓬꓲ ꓠꓴ ꓪꓽ ꓖꓳ ꓕꓲ ꓦꓲ ꓗꓪ ꓐꓰ ꓟꓲ ꓠꓯ ꓗꓪ ꓢꓯꓼ ꓦ ꓗꓴˍ ꓟ ꓬꓲ ꓫꓵꓸ ꓟꓽ ꓟꓶꓽ ꓡꓰ ꓠꓹ ꓟ ꓐꓱ ꓶ ꓠꓬ ꓚꓰꓼˍ ꓟ ꓟꓲꓽ ꓕꓱ ꓡꓱ ꓬꓰ ꓓꓳ ꓡꓳ ꓐꓰ ꓬꓲ ꓖꓳ ꓡꓱ ꓐꓯ ꓥ ꓐꓯ ꓓꓴ ꓕꓲ ꓘꓶꓽ ꓟ ꓪꓴꓸ ꓡꓰ ꓥꓳ ꓟꓳ꓿ ꓖꓳ ꓟ ꓪꓴꓸ ꓠꓬꓲ ꓢꓲ ꓣꓳ ꓬꓲꓼ ꓤ ꓠꓬꓲ ꓤ ꓐꓴ ꓞꓳ ꓤ ꓓꓰ ꓙꓽ ꓡꓲꓽ ꓗꓴꓸ ꓓꓳ ꓫꓵꓽ ꓟꓽ ꓥ ꓐꓷˍ꓿ ꓪꓴ-ꓢ ꓖꓶ ꓙꓽ ꓡꓲꓽ ꓗꓴ ꓔ ꓐꓷ ꓐꓯˍ ꓟ ꓣꓳ ꓠꓲꓹ ꓟ ꓗꓪ ꓗꓷ ꓔ ꓓꓴ ꓬꓰ ꓡꓯ꓿ ꓞꓳ ꓤ ꓝꓴꓲ ꓬꓰ ꓡ ꓕꓯ ꓪꓴ-ꓢ ꓙꓽ ꓡꓲꓽˍ ꓐꓷ꓿ ꓞꓳ ꓤ ꓪꓴ-ꓢ ꓠꓲꓹ ꓡꓶꓽ ꓔꓯ ꓟꓽ ꓧꓪ ꓡ ꓕꓯ ꓪꓴ-ꓢ ꓠꓲꓹ ꓟ ꓦꓶꓽˍ ꓐꓷ꓿ ꓞꓳ ꓤ ꓪꓴ-ꓢ ꓔꓯ ꓟꓽ ꓶꓻ ꓓꓰꓽ ꓡ ꓕꓯ ꓠꓽ ꓚꓵ ꓚꓵ ꓪꓴ-ꓢ ꓠꓽ ꓠꓲꓹ ꓟ ꓦꓶꓽˍ ꓐꓷ꓿ ꓪꓴꓸ ꓡꓰ ꓠꓬꓲ ꓪꓴ-ꓢ ꓙꓽ ꓡꓲꓽˍ ꓟ ꓗꓪ ꓐꓰ ꓞꓳ ꓤ ꓐꓬ ꓡꓰ ꓓꓴ ꓕꓱ ꓡ ꓓꓴ ꓬꓲ ꓚꓱꓹ ꓗꓷ ꓕꓱ ꓡꓱ ꓙꓳˍ ꓐꓷ꓿ ꓪꓴꓸ ꓡꓰ ꓠꓬꓲ ꓬꓲ ꓪꓴꓸ ꓗꓪ ꓣꓳ ꓓꓵꓽ ꓙ ꓠꓬꓲˍ ꓕꓯ ꓠꓬ ꓠꓴ ꓪꓽ ꓐꓴ ꓦꓬꓼ ꓠꓬꓲ ꓗꓪ ꓞꓳ ꓤ ꓥꓶˍ ꓟ ꓬꓰ ꓡ ꓟ ꓪꓴꓸ ꓠꓬꓲ ꓢꓲ ꓞꓳ ꓤ ꓔꓯ ꓪꓴ-ꓢ ꓡꓰ ꓚꓰꓼ ꓗꓷ ꓟ ꓔꓯ ꓙꓽ ꓡꓲꓽ ꓢꓲ ꓞꓳ ꓤ ꓔꓯ ꓐꓬ ꓡꓰ ꓝꓲ ꓐꓷ ꓐꓯ ꓓꓴ ꓕꓲ ꓘꓶꓽ ꓟ ꓕꓱ ꓡꓱ ꓓꓵꓽ ꓙ ꓓꓴ ꓬꓰ ꓡꓯ꓿ 1 ꓢ-ꓟꓴ-ꓬꓴ 15 ꓕꓱ 10 ꓝꓲ ꓗꓪ꓾ 1 ꓢ-ꓟꓴ-ꓬꓴ ꓕꓳ ꓶ 15 ꓕꓱ 10 ꓝꓲ ꓗꓪ ꓠꓬ ꓢꓳ-ꓡꓳ ꓪ ꓔꓲ ꓔꓯ ꓬꓲꓼ ꓧꓳꓽ ꓧꓪꓽ ꓪꓴ-ꓢ ꓙꓽ ꓡꓲꓽˍ ꓥ꓿ ꓮ ꓡꓲ ꓫꓵꓽ ꓔꓯ ꓙꓽ ꓡꓲꓽ ꓥ ꓐꓯ ꓔꓯ ꓪ ꓔꓲ ꓬꓰ ꓝꓲ ꓓꓴ ꓟ ꓔꓯ ꓙꓽ ꓡꓲꓽ ꓫꓵꓽ꓿ ꓬꓲ-ꓢꓷ-ꓡꓰ ꓔꓯ ꓙꓵꓽ ꓢꓴ ꓪ ꓔꓲ ꓬꓰ ꓝꓲ ꓓꓴ ꓟ ꓔꓯ ꓙꓽ ꓡꓲꓽ ꓫꓵꓽ ꓥ ꓐꓷˍ꓿ ꓕꓱ ꓗꓪ ꓪ ꓔꓲ ꓖꓳ ꓕꓲ ꓣꓳ ꓬꓲꓼ ꓧꓳꓽ ꓧꓪꓽ ꓬꓲ ꓠꓲꓹ ꓡꓶꓽ ꓟ ꓔꓯ ꓬꓲ ꓧꓳꓹ ꓡꓰˍ ꓠꓬꓲ ꓬꓲ ꓣꓳꓽ ꓡꓰˍ ꓠꓬꓲ ꓬꓲ ꓔꓯ ꓪ ꓔꓲ ꓬꓰ ꓝꓲ ꓓꓴ ꓟ ꓗꓪ ꓮ ꓡꓲ ꓗꓸ ꓢꓲ ꓥꓪ ꓡꓰ ꓕꓱ ꓡꓱ ꓬꓰ ꓝꓲ ꓜꓳꓽˍ ꓟꓲ ꓐꓯ ꓓꓴ ꓟ ꓪꓴ-ꓢ ꓙꓽ ꓡꓲꓽ ꓟ ꓐꓯ ꓕꓯ ꓠꓬꓲ ꓪꓴꓸ ꓡꓰ ꓟꓽ ꓥ꓿ ꓪꓴ-ꓢ ꓠꓲꓹ ꓡꓶꓽ ꓟ ꓔꓯ ꓟꓽ ꓬꓰ꓾ ꓪꓴ-ꓢ ꓙ ꓖꓴ ꓗꓪ ꓟꓽ ꓚ꓾ ꓪꓴ-ꓢ ꓕꓵꓼ ꓪꓽ ꓟ ꓔꓯ ꓟꓽ ꓒꓵꓽ ꓛꓳ ꓟ ꓪꓴꓸ ꓠꓬꓲ ꓢꓲ ꓪ ꓔꓲ ꓖꓳ ꓕꓲ ꓣꓳ ꓟ ꓔꓯ ꓙꓽ ꓡꓰ ꓫꓵꓽ ꓥ ꓐꓷˍ ꓐꓯ ꓓꓴ ꓟ ꓕꓱ ꓡꓱ ꓓꓵꓽ ꓙꓽ ꓛꓲ ꓡ ꓥ ꓟꓳ꓿ ꓖꓳ ꓟ ꓪꓴꓸ ꓠꓬꓲ ꓢꓲ ꓬꓲ ꓢꓶꓽ ꓓꓵꓽ ꓝꓲꓸ ꓗꓪ ꓬꓲ ꓢꓶꓽ ꓟꓽ ꓓꓵˍ ꓕꓯ ꓪꓴ-ꓢ ꓙꓽ ꓡꓰˍ ꓟ ꓙꓳˍ ꓐꓷ ꓐꓯˍ ꓟ ꓕꓱ ꓟꓽ ꓟ ꓗꓪ ꓣꓳ ꓓꓵꓽ ꓙꓽ ꓠꓬꓲ ꓢꓲ ꓮꓽ ꓢꓳ ꓗꓪ ꓣꓳ ꓠꓲꓹ ꓐꓯ ꓗꓴꓸ ꓡ ꓟ ꓗꓪ ꓣꓳ ꓓꓵꓽ ꓙꓽ ꓠꓬꓲ ꓡꓯ꓿ ꓞꓳ ꓤ ꓕꓲ ꓣꓳ ꓠꓬ ꓢꓲꓹ ꓜꓲ ꓕꓲ ꓜꓲ ꓔꓶ ꓕꓯ ꓬꓲ ꓢꓶꓽ ꓟꓶ ꓤ ꓠꓹ ꓟ ꓐꓱ ꓶ ꓦ ꓡꓱ ꓐꓳ ꓢꓲ ꓥꓳ ꓡꓳꓸ ꓢꓲ ꓔꓶˍ ꓟꓲ ꓬꓲ ꓢꓶꓽ ꓟꓽ ꓟꓶ ꓤ ꓕꓯ ꓠꓲ ꓬꓲ ꓢꓶꓽ ꓟꓽ ꓓꓵꓽ ꓡ ꓕꓯ ꓠꓲ ꓢꓲꓹ ꓜꓲ ꓖꓳ ꓟ ꓔꓯ ꓘꓶꓽ ꓩꓴ ꓗꓷˍ ꓥ ꓐꓯ ꓓꓴ ꓟ ꓣꓳ ꓔꓲ ꓙꓽ ꓜꓲꓼ ꓦ ꓓꓴ ꓟ ꓥ ꓪ꓿ ꓠꓴ ꓪ ꓦꓬꓼ ꓠꓬꓲ ꓗꓪ ꓬꓲ ꓚꓰꓹ ꓪꓴꓸ ꓓꓴ ꓛꓳ ꓕꓱ ꓛꓳ ꓝꓲꓸ ꓗꓪ ꓞꓳ ꓤ ꓠꓬ ꓝꓴꓲ ꓬꓰ ꓡ ꓢꓲ ꓪꓴ-ꓢ ꓠꓲꓹ ꓡꓶꓽ ꓟ ꓔꓯ ꓟꓽ ꓬꓰ ꓓꓳ ꓡ꓿ ꓞꓳ ꓤ ꓜꓶꓻ ꓠꓯꓸꓼ ꓗꓪ ꓙꓲˍ ꓟ ꓬꓲ ꓢꓶꓽ ꓟꓽ ꓓꓵꓽ ꓓꓳ ꓡ ꓕꓯ ꓠꓬ ꓪꓴ-ꓢ ꓡꓰ ꓘꓶꓻ ꓩꓴ ꓗꓷꓳ ꓐꓯˍ ꓟ ꓪꓴꓸ ꓙꓴꓽ ꓠꓬ ꓪꓴ-ꓢ ꓡꓰ ꓐꓬ ꓡꓰ ꓝꓲ ꓪ ꓐꓯ ꓓꓴ ꓟ ꓓꓵꓽ ꓙꓽ ꓓꓴ ꓬꓲ ꓡꓯ꓿ ꓕꓱ ꓗꓪ 1 ꓢ-ꓟꓴ-ꓬꓴ 15 ꓕꓱ 10 ꓝꓲꓸ ꓟ ꓗꓪ ꓠꓬ ꓢꓳ-ꓡꓳ ꓪ ꓔꓲ ꓔꓯ ꓪꓴ-ꓢ ꓪ ꓙꓽ ꓡꓰ ꓥ꓾ ꓪ ꓔꓲ ꓬꓲ ꓝꓲ ꓓꓴ ꓟ ꓔꓯ ꓙꓽ ꓡꓰ ꓐꓷ꓿ ꓙꓽ ꓡꓰ ꓢꓲ ꓠꓲ ꓪ ꓔꓲ ꓟꓲꓽ ꓐꓬꓱꓼ ꓘꓶꓽ ꓗꓪ ꓐꓰ ꓬꓲ ꓠꓲ ꓣꓴ ꓬꓯꓼ ꓗꓷ ꓪ꓿ ꓣꓴ ꓬꓯꓼ ꓗꓷ ꓕꓯ ꓠꓬ ꓪ ꓔꓲ ꓢꓳ-ꓡꓳ ꓖꓳ ꓕꓲ ꓣꓳ ꓠꓬ ꓫꓵꓻ ꓪ ꓐꓯ ꓕꓯ ꓟꓽ ꓫꓵ꓿ ꓟꓽ ꓫꓵ ꓟ ꓮ ꓡꓲ ꓗꓹ ꓢꓲ ꓟꓽ ꓫꓵˍ꓿ ꓞꓳ ꓤ ꓣꓳ ꓓꓵꓽ ꓙꓽ ꓚꓱꓹ ꓗꓪ ꓟꓲ ꓬꓲ ꓢꓶꓽ ꓟꓽ ꓓꓵꓽ ꓡ ꓕꓯ ꓠꓬ ꓥ ꓠꓬ ꓟꓽ ꓟꓶ ꓤ ꓓꓴ ꓛꓱꓼ ꓡ ꓕꓯ ꓠꓲ ꓦ ꓡꓱ ꓐꓳˍ ꓟ ꓡꓳ ꓚ ꓚ ꓟꓽ ꓬꓰ ꓡ ꓕꓯ ꓠꓲ ꓢꓲꓹ ꓜꓲ ꓔꓯ ꓐꓯˍ ꓟꓲ ꓳ ꓛꓬ ꓳ ꓟꓲ ꓔꓯ ꓐꓯˍ ꓟꓲ ꓬꓲ ꓓꓻ ꓬꓲ ꓗꓴ ꓮ ꓟꓶ ꓥꓪ ꓠꓽ ꓠꓴ ꓔꓯ ꓟꓽ ꓦ ꓡꓱ ꓐꓳ ꓪ꓾ ꓠꓴ ꓙꓳˍ ꓖꓶ ꓙꓲ ꓖꓴ ꓟꓽ ꓙꓳ ꓪ꓾ ꓪꓴꓸ ꓡꓰ ꓠꓬꓲ ꓥꓪ ꓠꓴ ꓔꓯ ꓟꓽ ꓫꓬꓹ ꓦꓵ ꓪ ꓐꓯ ꓢꓲ ꓠꓲ ꓦ ꓡꓱ ꓟꓽ ꓐꓳ ꓥꓳ ꓡꓳꓸ ꓓꓴ ꓟꓽ ꓙꓳ ꓙꓳ ꓘꓴꓻ ꓫꓱꓸ ꓗꓪ ꓕꓱ ꓡꓰ ꓡꓳ ꓗꓷ ꓟ ꓡꓰ ꓐꓰ ꓕꓱ ꓗꓪ ꓢꓳ-ꓡꓳ ꓪ ꓔꓲ ꓕꓱ ꓕꓱ ꓔꓯˍ ꓟꓲ ꓪꓴ-ꓢ ꓡꓰ ꓡꓳ ꓗꓷꓳ꓿ ꓪ ꓔꓲ ꓟꓲꓽ ꓐꓶꓽ ꓘꓶꓽ ꓗꓪ ꓙꓳ ꓣꓴ ꓬꓯꓼ ꓗꓷ ꓢꓲ ꓠꓲ ꓪꓴ-ꓢ ꓡꓰ ꓟꓽ ꓙ ꓡꓯꓽ ꓘꓳ ꓗꓷ꓾ ꓪꓴ-ꓢ ꓡꓰ ꓟꓽ ꓬꓰ ꓙ ꓟꓽ ꓔ ꓙ ꓟ ꓠꓬ 40 ꓘꓳꓼ ꓗ ꓐꓳ ꓬꓲ ꓟꓲ ꓠꓯ ꓗꓪ ꓔꓬ ꓠ ꓗꓷ ꓡꓰꓳ ꓐꓯ ꓓꓴ ꓕꓲ ꓘꓶꓽ ꓟ ꓥ ꓪ꓿ ꓳ ꓟ ꓪꓴꓸ ꓠꓬꓲ ꓝꓲ ꓠꓲ ꓣꓳ ꓬꓲꓼ ꓤ ꓠꓬꓲ ꓤ ꓐꓴ ꓐꓯ ꓠꓲꓹ ꓫꓵ ꓓꓴ ꓟ ꓠꓬ ꓮ ꓠꓬ ꓛꓲ ꓥꓶˍ ꓟ ꓬꓰ ꓐꓯˍ ꓟꓲ ꓟꓲ ꓠꓯ ꓗꓪ ꓪ ꓜꓲ ꓢꓯꓸ ꓔꓬ ꓪ꓿ ꓮ ꓠꓬ ꓛꓲ ꓥꓶˍ ꓟ ꓬꓰ ꓐꓯˍ ꓟꓲ ꓟꓲ ꓠꓯ ꓗꓪ ꓶꓼ ꓛꓳ ꓫꓵꓸ ꓛꓳ ꓢꓲ ꓠꓲ ꓔꓬ ꓪ ꓕꓯ ꓳ ꓥꓪ ꓡꓰ ꓬꓰ ꓗꓷ ꓟ ꓮꓽ ꓙꓵ ꓠꓽ ꓪꓴ-ꓢ ꓠꓲꓹ ꓡꓶꓽ ꓥ ꓐꓷˍ ꓟ ꓳ ꓡꓱ ꓠꓬꓲ ꓥꓪ ꓕꓱ ꓡꓱ ꓢꓯꓸ ꓔꓬ ꓪ ꓶꓼ ꓛꓳ ꓫꓵꓸ ꓛꓳ ꓓꓴ ꓕꓱ ꓡꓱ ꓙꓳˍ ꓥ ꓐꓯ ꓓꓴ ꓟ ꓕꓽ ꓓꓵꓽ ꓙ꓿ ꓪꓴ-ꓢ ꓡꓰ ꓮ ꓡꓲ ꓕꓲ ꓒꓳꓹ ꓗꓪ ꓠꓴ ꓔꓯ ꓛꓬꓹ ꓗꓷ ꓐꓯ ꓕꓯ ꓠꓬꓲ ꓣꓱꓽ ꓟ ꓬꓰˍ ꓟ ꓕꓲ ꓒꓳꓹ ꓗꓪ ꓢꓳ-ꓡꓳ ꓪ ꓔꓲ ꓕꓱ ꓕꓲ ꓣꓳ ꓔꓯ ꓪꓴ-ꓢ ꓣꓱꓽ ꓟ ꓬꓰˍ ꓟ ꓕꓲ ꓒꓳꓹ ꓗꓪ ꓛꓬꓹ ꓗꓷ ꓟ ꓡꓰ ꓐꓰ ꓣꓳ ꓔꓯ ꓟꓲ ꓕꓱ ꓡꓱ ꓛꓬꓹ ꓗꓷ ꓫꓵꓽ꓾ ꓣꓳ ꓔꓯ ꓟꓲ ꓕꓱ ꓡꓱ ꓡꓳ ꓗꓷ ꓫꓵꓽ꓿ ꓪ ꓕꓽ ꓠꓽ ꓪꓴ-ꓢ ꓟꓽ ꓙꓳˍ ꓟ ꓠꓯꓸꓼ ꓗꓪ ꓣꓳ ꓢꓯꓸ ꓔꓬ ꓪꓳꓸ ꓫꓵꓽ ꓢꓯꓸ ꓔꓬ ꓗꓷ ꓫꓵꓽ ꓥ ꓕꓯ ꓠꓽ ꓣꓳ ꓐꓱ ꓶ ꓥꓳ ꓡꓳꓸ ꓓꓴ ꓦ ꓡꓱ ꓐꓳ ꓓꓴ ꓮꓸ ꓫꓵ ꓡꓰ ꓟꓽ ꓙꓳˍ ꓐꓯ ꓓꓴ ꓟ ꓖꓳ ꓟ ꓪꓴꓸ ꓠꓬꓲ ꓢꓲ ꓠꓲ ꓣꓳ ꓜꓶ ꓦꓬꓼ ꓠꓬꓲ ꓕꓱ ꓟ ꓗꓪ ꓠꓬ ꓬꓲ ꓜꓲ ꓧꓪꓸ ꓛꓲ ꓡꓯ ꓣꓳ ꓚꓲ ꓛꓬ ꓟꓲ ꓢꓲ ꓜꓲ ꓔꓶ ꓢꓴ ꓮꓽ ꓘꓶꓸ ꓥꓳ꓾ ꓳ ꓛꓬ ꓟꓲ ꓔꓶ ꓢꓴ ꓮꓽ ꓘꓶꓸ ꓥꓳ꓿ ꓳ ꓟ ꓪꓴꓸ ꓠꓬꓲ ꓢꓲ ꓠꓲ ꓣꓳ ꓠꓲ ꓮ ꓡꓲ ꓕꓲ ꓫꓵꓽ ꓔꓯ ꓢꓯꓼ ꓕꓱˍ ꓕꓯ ꓠꓲ ꓟꓶ ꓤ ꓠꓹ ꓟ ꓐꓱ ꓥꓳ ꓡꓳꓸ ꓢꓲ ꓢꓯꓼ ꓕꓱˍ ꓟ ꓡꓰ ꓐꓰ ꓠꓬꓲꓸ ꓠꓬꓲ ꓠꓴ ꓔꓯ ꓥꓪ ꓔꓯ ꓟꓲ ꓠꓯ ꓗꓪ ꓪꓴ-ꓢ ꓡꓰ ꓢꓯꓸ ꓔꓬ ꓝꓲ ꓓꓴ ꓕꓱ ꓟꓽ ꓟ ꓬꓲ ꓔꓶ ꓙꓱꓼ ꓔꓯ ꓣꓳ ꓓꓵꓽ ꓙ ꓠꓬꓲ ꓕꓯ ꓮ ꓡꓲ ꓐꓯˍ ꓣꓳ ꓜꓶꓻ ꓗꓪ ꓙꓳ ꓠꓲ ꓙꓲˍ ꓟ ꓬꓲ ꓢꓶꓸ ꓢꓶ ꓓꓵ ꓓꓳ ꓡ ꓔꓽ ꓢꓲ ꓠꓲ ꓪꓴ-ꓢ ꓗꓹ ꓛꓲ ꓓꓴ ꓛꓱꓼ ꓡꓳ ꓫꓵꓽ ꓥ ꓐꓷˍ ꓟꓳ꓿ ꓳ ꓡꓱ ꓠꓬꓲ ꓣꓳ ꓜꓶꓻ ꓦꓬꓼ ꓠꓬꓲ ꓗꓪ ꓠꓬ ꓙꓲˍ ꓟ ꓬꓲ ꓢꓶꓸ ꓢꓶ ꓓꓵ ꓓꓳ ꓡ ꓢꓲ ꓪꓴ-ꓢ ꓠꓵ ꓓꓻˍ ꓟ ꓐꓰ ꓪꓴ-ꓢ ꓠꓲꓹ ꓟ ꓔꓯ ꓗꓹ ꓛꓲ ꓡꓲ ꓝꓲ ꓡꓯ ꓐꓯ ꓓꓴ ꓕꓲ ꓘꓶꓽ ꓟ ꓥ ꓪ ꓟꓳ꓿ ꓳ ꓡꓱ ꓠꓬꓲ ꓟꓸ ꓟꓲ ꓠ ꓠꓹ ꓟꓶ ꓡꓰ ꓢꓴ ꓐꓴ ꓮꓽ ꓙꓵ ꓢꓲ ꓔꓯ ꓠꓬ ꓐꓯ ꓘꓶꓽ ꓕꓱ ꓟ ꓗꓪ ꓐꓰ ꓔ ꓙ ꓓꓴ ꓒꓬꓱꓼ ꓡ ꓝꓲ ꓐꓰ ꓐꓯ ꓢꓲ ꓔꓲ ꓗꓪ ꓠꓹ ꓥꓪ ꓘꓶꓽ ꓫꓸ ꓟꓳ ꓪ꓿